ꓠꓲꓹ ꓠꓯꓸ ꓟ ꓬꓲꓼ ꓤ ꓠꓬꓲ ꓤ ꓐꓴꓳ꓾ ꓮꓽ ꓚꓵ ꓢꓴ ꓧꓪꓸ ꓧꓪ ꓡꓲꓽ ꓒꓰꓼ ꓘꓳ ꓗꓪ ꓙꓵꓻ ꓠꓲꓹ ꓟ ꓮ ꓡꓲ ꓫꓵꓽ ꓟꓬꓱꓽ ꓬꓰ ꓡ ꓐꓯ ꓟ ꓠꓬꓲꓸ ꓠꓬꓲ ꓓꓵꓽ ꓙꓽ ꓠꓬꓲ ꓡꓯ꓿ ꓙꓵꓻ ꓠꓲꓹ ꓐꓯ ꓟ ꓮꓸ ꓫꓵ ꓥ ꓡ꓿ ꓙꓵꓻ ꓠꓲꓹ ꓐꓯ ꓟ ꓠꓬ ꓢ ꓣꓳ ꓕꓲ ꓗꓳꓹ ꓓꓵꓽ ꓪꓴ-ꓢ ꓔꓯ ꓣꓳ ꓙꓵꓻ ꓟ꓾ ꓪꓴ-ꓢ ꓠꓬ ꓚꓱ ꓚꓱ ꓔꓬ ꓡꓳ ꓐꓯ ꓟ ꓔꓯ ꓣꓳ ꓙꓵꓻ ꓟ꓾ ꓪꓴ-ꓢ ꓤ ꓔꓲ ꓬꓰ-ꓢꓴ ꓠꓬ ꓣꓳ ꓐꓱ ꓶ ꓫꓬꓼ ꓟꓬ ꓖꓶ ꓗꓷ ꓢꓲ ꓠꓬꓲ ꓣꓳ ꓔꓯ ꓚꓱꓹ ꓖꓶ ꓐꓯ ꓟ ꓣꓳ ꓙꓵꓻ ꓟ ꓙꓵꓻ ꓠꓲꓹ ꓥ ꓡꓳ꓿ ꓖꓳ ꓡꓱ ꓠꓬꓲ ꓡꓲꓽ ꓒꓰꓼ ꓐꓰ ꓙꓵꓻ ꓠꓲꓹ ꓠꓬ ꓮ ꓡꓲ ꓐꓰ ꓗꓴꓸ ꓜꓲꓼ ꓙꓳ ꓓꓴ ꓥ ꓡ꓿ ꓥ ꓡꓳ꓿ ꓬꓲꓼ ꓤ ꓠꓬꓲ ꓤ ꓐꓴꓳ꓾ ꓡꓲꓽ ꓒꓰꓼ ꓕꓱ ꓟ ꓠꓬ ꓣꓳ ꓫꓵꓽ ꓣꓳ ꓧꓪꓽ ꓠꓯꓸꓼ ꓗꓪ ꓐꓰ ꓓꓳ ꓡ ꓟ꓾ ꓣꓳ ꓥꓳꓽ ꓠꓯꓸꓼ ꓗꓪ ꓐꓰ ꓐꓶꓽ ꓓꓳ ꓡ ꓟ꓾ ꓣꓳ ꓓꓵꓽ ꓙꓽ ꓚꓱꓹ ꓠꓯꓸꓼ ꓗꓪ ꓐꓰ ꓦꓱꓹ ꓡ ꓟ ꓤ ꓫꓵꓸ ꓤ ꓠꓱ ꓥ ꓡꓳ꓿ ꓣꓳ ꓶꓼ ꓖꓪꓽ ꓣꓳ ꓥꓳꓽ ꓫꓱꓽ ꓕꓱ ꓟ ꓠꓬ ꓐꓯ ꓘꓶꓽ ꓗꓪ ꓐꓰ ꓐꓯ ꓟꓽ ꓠ ꓟ꓾ ꓣꓳ ꓠꓲꓹ ꓟ ꓮꓽ ꓠꓯꓸ ꓠꓯꓸꓼ ꓗꓪ ꓐꓰ ꓓꓳ ꓡ ꓟ ꓦꓲ ꓓꓯꓽ ꓢꓲ ꓗꓪ ꓟꓳꓸ ꓖꓶˍ ꓟ ꓕꓲ ꓫꓵꓽ ꓥ ꓡꓳ꓿ ꓖꓳ ꓡꓱ ꓠꓬꓲ ꓡꓲꓽ ꓒꓰꓼ ꓐꓰ ꓣꓳ ꓐꓯ ꓕꓯ ꓡ ꓞꓳ ꓖꓳ ꓕꓲ ꓫꓵꓽ ꓟ ꓬꓲ ꓪꓽ ꓠꓲꓹ ꓟ ꓮꓽ ꓠꓯꓸ ꓠꓯꓸꓼ ꓗꓪ ꓐꓰ ꓓꓳ ꓡ ꓟ ꓗꓪ ꓐꓰ ꓟꓳꓸ ꓖꓶˍ ꓟ ꓓꓵꓽ ꓙꓽ ꓚꓱꓹ ꓥꓳꓽ ꓫꓱꓽ ꓡꓲꓽ ꓒꓰꓼ ꓥ ꓡꓳ꓿ ꓕꓱ ꓡꓱ ꓪꓰ ꓮꓽ ꓠꓯꓸ ꓠꓯꓸꓼ ꓗꓪ ꓔꓴ ꓓꓳ ꓡ ꓟ ꓡꓲꓽ ꓒꓰꓼ ꓕꓱ ꓟ ꓠꓯꓸꓼ ꓗꓪ ꓙꓵꓻ ꓠꓲꓹ ꓠꓬ ꓮ ꓡꓲ ꓤꓲ ꓓꓵꓽ ꓬꓲ ꓓꓻ ꓡ꓿ ꓣꓳ ꓢꓯꓸ ꓟ ꓡꓰ ꓐꓰ ꓙꓵꓻ ꓠꓲꓹ ꓕꓱ ꓟ ꓠꓬ ꓪꓴ-ꓢ ꓠꓬ ꓣꓳ ꓔꓯ ꓚꓬꓴ ꓡ ꓟ ꓣꓳ ꓢꓷꓸ ꓡꓰ ꓟ ꓡꓰ ꓐꓰ ꓡꓲꓽ ꓒꓰꓼ ꓘꓳ ꓠꓯꓸꓼ ꓗꓪ ꓙꓵꓻ ꓠꓲꓹ ꓕꓱ ꓟ ꓦꓰꓼ ꓞꓹ ꓠꓹ ꓟ ꓠꓬꓲ ꓬꓳꓸ ꓚꓬ ꓡꓳ꓿ ꓮ ꓡꓲꓳ ꓐꓯ ꓠꓬ ꓡꓲꓽ ꓒꓰꓼ ꓢꓲꓽ ꓫꓬ ꓠꓹ ꓟ ꓡꓲꓽ ꓒꓰꓼ ꓘꓳ ꓠꓯꓸꓼ ꓗꓪ ꓜꓲ ꓫꓬ ꓠꓹ ꓟ ꓐꓱ ꓶ ꓙꓵꓻ ꓠꓲꓹ ꓥ ꓟꓲ ꓪꓴꓽˍ ꓟ ꓝꓲꓸ ꓕꓲ ꓝꓲꓸ ꓥ ꓡꓳ꓿ ꓕꓱ ꓡꓱ ꓟꓽ ꓥ ꓥꓳ ꓐꓯ ꓠꓬ ꓕꓲ ꓗ ꓕꓲ ꓧꓶꓸ ꓟ ꓣꓳ ꓡꓲꓽ ꓒꓰꓼ ꓔꓯ ꓣꓱꓽ ꓢꓴ ꓣꓳ ꓡꓲꓽ ꓒꓰꓼ ꓐꓯ ꓢꓲ ꓠꓬꓲ ꓚꓲ ꓛꓬ ꓐꓱ ꓶ ꓡꓰ꓾ ꓚꓲ ꓛꓬ ꓫꓱꓽ ꓡꓰ꓾ ꓚꓲ ꓛꓬ ꓗꓴꓷꓼ ꓡꓰ꓾ ꓚꓲ ꓛꓬ ꓑ ꓔꓲ ꓡꓰ ꓐꓱ ꓶ ꓐꓯ ꓢꓲ ꓠꓬꓲ ꓕꓱ ꓡꓱ ꓐꓰ ꓣꓱꓽ ꓢꓴ ꓓꓳ ꓡ ꓗꓴꓸ ꓡꓳ꓿ ꓟꓽ ꓜꓲ ꓠꓯ ꓟ ꓟꓽ ꓔꓱꓹ ꓜꓳꓽ ꓟ ꓠꓲꓹ ꓟ ꓖꓳꓼ ꓢꓴ ꓥꓶˍ ꓟ ꓬꓰ ꓢꓴ ꓖꓳ ꓟ ꓠꓬ ꓡꓲꓽ ꓒꓰꓼ ꓐꓯ ꓟ ꓐꓯ ꓘꓶꓽ ꓔꓯ ꓣꓱꓽ ꓢꓲ ꓠꓬꓲ ꓚꓲ ꓛꓬ ꓕꓲ ꓫꓵꓽ ꓡꓱꓸꓼ ꓢꓸ ꓙꓵꓻ ꓡꓰ ꓠꓹ ꓟ ꓐꓱ ꓶ꓾ ꓚꓲ ꓛꓬ ꓕꓲ ꓫꓵꓽ ꓡꓱꓸꓼ ꓢꓸ ꓔꓳ ꓡꓰ ꓠꓹ ꓟ ꓐꓱ ꓶ ꓫꓬꓼ ꓕꓵꓼ ꓢꓴˍ ꓟꓲ ꓙꓳ ꓡ ꓗꓴꓸ ꓡꓳ꓿ ꓖꓳ ꓡꓱ ꓠꓬꓲ ꓡꓲꓽ ꓒꓰꓼ ꓕꓲ ꓟ ꓔꓯ ꓣꓳ ꓕꓯ ꓥ ꓟꓲ ꓟꓬ ꓢꓲꓽ ꓒꓴ ꓔ ꓢꓴ ꓚꓬꓹ ꓪ ꓪ ꓡꓰ ꓔꓬ ꓠꓹ ꓟ ꓠꓬ ꓣꓳ ꓙꓵꓻ ꓠꓲꓹ ꓔꓯ ꓪꓳꓼ ꓔ ꓢꓲ ꓠꓬꓲ ꓕꓱ ꓡꓱ ꓐꓰ ꓔꓬ ꓠꓹ ꓟ ꓥ ꓟꓲ ꓬꓳꓸ ꓚꓬ ꓡꓳ꓿ ꓣꓳ ꓡꓲꓽ ꓒꓰꓼ ꓣꓳ ꓞꓳ ꓫꓱꓽ ꓔꓯ ꓣꓱꓽ ꓔꓬ ꓡ ꓟꓽ ꓥ ꓠꓬ ꓚꓵ ꓚꓵ ꓞꓳ ꓫꓱꓽ ꓪꓴꓽ ꓡ ꓠꓹ ꓟ ꓐꓱ ꓶ꓾ ꓟꓳꓻ ꓡ ꓠꓹ ꓟ ꓐꓱ ꓶ꓾ ꓮꓽ ꓟꓳꓸ ꓟꓳꓻ ꓓꓯ ꓙꓰ ꓠꓹ ꓟ ꓐꓱ ꓶ ꓫꓬꓼ ꓕꓵꓼ ꓔꓬ ꓡ ꓐꓯ ꓟ ꓕꓲ ꓕꓲ ꓢꓲꓽ ꓢꓲ ꓡꓰ ꓣꓳ ꓡꓳꓸ ꓗꓴꓸ ꓠ ꓗꓹ ꓡꓳ꓿ ꓢꓴ ꓡꓰ ꓣꓱꓽ ꓡ ꓟ ꓢꓴ ꓡꓰ ꓬꓲ ꓪꓽ ꓐꓱ ꓶ ꓬꓲ ꓪꓽ ꓫꓵꓽ ꓐꓱ ꓶ ꓣꓱꓽ ꓠꓹ ꓟ ꓟꓽ ꓗꓷ ꓡꓰ ꓠꓹ ꓟ ꓣꓳ ꓬꓳꓸ ꓚꓬ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓚꓲ ꓛꓬ ꓫꓵꓽ ꓚꓲ ꓛꓬ ꓡꓲꓽ ꓒꓰꓼ ꓐꓰ ꓐꓯ ꓕꓯ ꓙꓵꓻ ꓠꓲꓹ ꓔꓯ ꓥ ꓟꓲ ꓡꓲꓽ ꓒꓰꓼ ꓘꓳ ꓠꓯꓸꓼ ꓗꓪ ꓑꓯꓼ ꓔ ꓠꓬ ꓜꓲ ꓔ ꓠꓬ ꓮ ꓡꓲ ꓟ ꓜꓲ ꓡ ꓮ ꓡꓲ ꓟ ꓟꓽ ꓜꓲ ꓡ ꓐꓯ ꓟ ꓣꓳ ꓫꓵꓽ ꓫꓬ ꓡꓰ ꓢꓲ ꓪꓽ ꓓꓻ ꓥꓳ꓿ ꓜꓲ ꓟ ꓔꓯ ꓣꓳ ꓢꓲ ꓟꓽ ꓜꓲ ꓟ ꓔꓯ ꓡꓳ ꓩꓴ ꓗꓷ ꓠꓹ ꓟ ꓠꓬ ꓣꓳ ꓶꓻ ꓥ ꓡꓳ꓿ ꓮꓽ ꓙꓵ ꓢꓴ ꓔꓯ ꓢꓸ ꓟꓳ꓿